ᑐᙵᓱᔭᓚᐅᕐᓂᐊᕐᕕᓯ, ᐅᕙᖓ Victor ᕿᓪᓗᓛᖅ. ᑕᐃᒪ ᐅᓐᓄᒃ ᑕᐅᑐᖕᓇᖅᑎᑦᓯᓚᐅᕐᓂᐊᖅᑕ, ᑖᒻᓇ ᓱᕕᓪᓕᖅᐹᒻᒪᕆᖕᒥ, ᑕᒡᕙᓂ ᖃᒪᓂᑦᑐᐊᕐᒥ, ᑖᒻᓇ ᑭᕙᓪᓕᒃᑲᑉ ᐊᑎᓕᒃ. ᑕᐃᒪ April 8-ᖑᑎᓪᓗᒍ 1988-ᒥ, ᑖᒻᓇ ᑭᕙᓪᓕᒃᑲᑉ ᐱᒋᐊᓚᐅᖅᓯᒪᖕᒪᑦ. ᑕᐃᒪ ᐊᓪᓕᒋᐊᕋᐅᔭᓂ ᓄᓇᓕᖕᓂ ᑎᑭᑦᑐᖃᖅᑕᓗᕿᓚᐅᕐᒪᑦ, ᑖᒃᑯᐊ ᐃᓛ ᑲᖏᖅᖠᓂᕐᒥᐅᑦ, ᐊᕐᕕᐊᕐᒥᐅᑦ, ᑎᑭᕋᕐᔪᐊᕐᒥᐅᑦ, ᐊᒻᒪᓗ ᓴᓪᓖᑦ. ᑕᐃᒪ ᑖᒃᑯᐊ ᓵᑭᕕᕐᔪᐊᖅᑐᑦ. ᑕᐃᒪ ᐃᒻᒪᖄ ᑕᒫᓂ 35 ᐅᖓᑖᓂᓗ ᐅᑭᐅᖃᓗᕿᓚᐅᕐᒪᑕ, ᐊᒻᒪᓗ ᖁᕕᐊᓇᕆᐅᓚᐅᕐᒪᑕ ᑕᐅᑐᒃᖢᒋᑦ. ᑕᐃᒪ ᐃᒻᒪᖄ ᑕᒫᓂ ᐅᑭᐅᖅ ᐊᒻᒪᓗ ᓇᑉᐸᐅᓕᖅᑐᖅ, ᑖᒻᓇ Tommy ᓴᒻᒧᖅᑐᖅ, ᐊᐳᖅᓯᓚᐅᖅᓯᒪᖕᒪᑦ ᑖᑉᓯᒥᖓ Gordon Rae-ᒥᒃ, MLA-ᖑᔪᒥᒃ, ᑭᕙᓪᓕᕕᒃᒧᑦ, ᐊᐱᕆᑉᓗᓂ ᑖᒃᑯᐊ ᐅᑐᖅᑲᐃᑦ ᓱᖅᖠᓗᐊᖅᑕᖅᑐᖅᑑᓕᕐᒪᑕ, ᑕᐃᒪ ᐋᖅᑭᖅᓱᐃᓕᓚᐅᖅᐳᑦ ᑖᑉᓯᒥᖓ ᐅᑐᖅᑲᐃᑦ ᓵᑭᕕᕐᔪᐊᕐᓂᕐᒧᑦ ᑖᑉᓯᒥᖓ ᑭᕙᓪᓕᒃᑲᒻᒧᑦ. ᑕᐃᒪ ᑕᐅᑐᓚᐅᖅᑕ ᑖᑉᓯᒥᖓ ᓱᕕᓪᓕᖅᐹᒻᒪᕆᖕᒥᒃ ᑭᕙᓪᓕᒃᑲᑉ ᐱᒋᐊᖅᑎᓪᓗᒍ. ᑖᒃᑯᐊ ᖃᒪᓂᑦᑐᐊᕐᒥᐅᑦ ᐊᒻᒪᓗ ᑎᑭᕋᕆᐊᖅ. ᕿᑎᖕᒪᑕ ᑖᒃᑯᐊ ᖃᒪᓂᑦᑐᐊᕐᒥᐅᑦ, 10-ᖑᓗᐊᖅᑐᓂᒃ ᐃᑎᖅᓯᓪᓗᑎᒃ, ᐊᒻᒪᓗ ᑎᑭᕋᕆᐊᖅ ᐊᕐᕕᓂᓕᖕᓂᒃ. ᑕᐃᒪ ᑖᒃᑯᐊ ᑲᖏᖅᖠᓂᕐᒥᐅᑦ ᐊᒻᒪᓗ ᐊᕐᕕᓂᕐᒥᐅᑦ. ᕿᑎᖕᒪᑕ ᑖᒃᑯᐊ ᑲᖏᖅᖠᓂᕐᒥᐅᑦ 10-ᓗ ᐊᑕᐅᓯᕐᒥᒡᓗ ᐃᑎᖅᓯᓪᓗᑎᒃ ᐊᒻᒪᓗ ᐊᕐᕕᐊᑦ ᒪᓪᓗᖕᓂᒃ. ᐃᑯᓗᒐᓗᐊᖅ ᑖᒃᑯᐊ ᐊᖑᖅᑐᕐᓂᐊᒃᑲᒃᑲ ᐅᐊᐃᓕᐅᙱᑕᐃᓐᓇᓚᐅᕋᑉᑎᒍ, ᑖᒃᑯᐊ ᓴᓪᓖᑦ ᐊᒻᒪᓗ ᑲᖏᖅᖠᓂᖅ ᕿᑎᒃᑎᓪᓗᒋᑦ, ᐊᕐᕕᐊᖅ ᐊᒻᒪᓗ ᖃᒪᓂᑦᑐᐊᖅ, ᑎᑭᕋᕆᐊᖅ ᐊᒻᒪᓗ ᓴᓪᓖᑦ. ᑖᒃᑯᐊ ᖃᒪᓂᑦᑐᐊᕐᒥᐅᑦ ᐊᒻᒪᓗ ᑲᖏᖅᖠᓂᖅ ᕿᑎᖕᒪᑕ ᑖᒃᑯᐊ ᖃᒪᓂᑦᑐᐊᕐᒥᐅᑦ 6-ᓂᒃ ᐃᑎᖅᓯᓪᓗᑎᒃ, ᐊᒻᒪᓗ ᑲᖏᖅᖠᓂᖅ 5-ᓂᒃ. ᑖᑉᑯᐊ ᐊᕐᕕᐊᕐᒥᐅᑦ ᐊᒻᒪᓗ ᑎᑭᕋᕐᔪᐊᖅ ᕿᑎᖕᒪᑕ, ᑖᒃᑯᐊ ᐊᕐᕕᐊᕐᒥᐅᑦ 0-ᓂᒃ ᐃᑎᖅᓯᓪᓗᑎᒃ, ᐊᒻᒪᓗ ᑖᒃᑯᐊ ᑎᑭᕋᕐᔪᐊᕐᒥᐅᑦ 6-ᓂᒃ. ᑖᒃᑯᐊ ᖃᒪᓂᑦᑐᐊᕐᒥᐅᑦ ᐊᒻᒪᓗ ᕼᐊᓪᓕᕐᒥᐅᑦ ᕿᑎᖕᒪᑕ, ᑖᒃᑯᐊ ᖃᒪᓂᑦᑐᐊᕐᒥᐅᑦ 10-ᓂᒃ ᐃᑎᖅᓯᓪᓗᑎᒃ ᐊᒻᒪᓗ ᕼᐊᓪᓖᑦ ᓯᑕᒪᓂᒃ. ᑕᐃᒪ ᑕᐅᑐᒋᐊᕈᒫᕋᕕᓯ, ᑖᒻᓇ ᐃᖏᐊᕋᑖ ᑭᕙᓪᓕ Cup ᐱᒋᐊᕐᒥᒃᐸᑦ May 27-ᖑᓕᖅᐸᑦ. ᖃᒪᓂᑦᑐᐊᕐᒥ ᐃᓄᐃᑦ ᑕᑯᓐᓇᕆᒃᓴᓕᕆᔩᑦ ᑕᑯᕋᓐᓂᖅᑐᓂᒃ ᐅᐊᔪᓕᐅᖅᑕᕐᒪᑕ, ᑕᒪᒃᑯᐊ ᐊᔾᔨᒌᙱᑦᑐᓗᖅᑮᑦ ᐃᓕᖅᑯᓯᓕᕆᓂᖅ, ᑲᕙᒪᓕᕆᓂᖅ ᐊᒻᒪᓗ ᑕᐅᑐᒋᒥᓇᖅᑐᑦ ᑕᑯᓐᓇᖅᑎᑕᐅᕙᖕᒪᑕ. ᑖᒃᑯᐊᑦᑕᐅᖅ ᐊᓯᖏᑦ ᑕᐅᑐᒋᒥᓇᖅᑐᑦ ᑕᑯᔭᒃᓴᑦ ᐅᓐᓄᒃᑯᑦ ᐊᒻᒪᓗ ᐃᒡᓗᒥᐅᑦ ᑕᖅᑭᑕᒫᑦ ᑕᑯᓐᓇᖅᑎᑕᐅᕙᒃᐳᑦ ᐱᖓᔪᐊᓐᓂ ᑕᓪᓕᒪᖓᓐᓂᓗ. ᐊᑏ ᑕᐅᑐᒃᑕᓚᐅᖅᓯᐅᒃ CBC-ᒃᑯᑦ Channel 9-ᒥ.